ꓟ-ꓕꓲ ꓕꓳ ꓶ 23 ꓕꓱ 24 ꓝꓲꓸ ꓗꓪ ꓐꓰ ꓪꓴꓸ ꓔꓴ ꓓꓴ ꓥ ꓪ꓿ ꓟ-ꓕꓲ 23 ꓕꓱ 24 ꓝꓲꓸ ꓗꓪ ꓕꓱ ꓡꓱ ꓐꓳ ꓔ ꓡꓳ꓿ ꓟꓬ ꓔꓶ ꓙ ꓖꓴ ꓧꓳꓽ ꓢꓴ ꓐꓴꓳ꓾ ꓠꓴ ꓪꓽ ꓠꓬ ꓬꓲꓻ ꓑꓵꓸ ꓤ ꓔꓯ ꓞꓶꓻ ꓓꓳ ꓡ ꓢꓲ ꓡꓳꓽ ꓕꓳ ꓔꓯ ꓖꓳ ꓓꓵꓽ ꓡꓰ ꓝꓲˍ ꓡꓳ꓿ ꓠꓬꓲꓸ ꓟꓲ ꓣꓳ ꓶꓼ ꓤ ꓗꓪ ꓐꓰ ꓡ ꓢꓴ꓾ ꓐꓱ-ꓕ-ꓠꓲ ꓗꓪ ꓐꓰ ꓡ ꓢꓴ꓾ ꓮ ꓡꓲ ꓗꓪ ꓖꓶ ꓟꓳꓻ ꓓꓳ ꓧꓪꓽ ꓞꓷꓹ ꓗꓷ ꓢꓲ ꓡ ꓥ꓿ ꓖꓳ ꓟ ꓚꓵꓽ ꓡ ꓠ ꓢꓪꓸ ꓓꓳ ꓡ ꓠꓹ ꓟ ꓣꓳ ꓠꓬꓲꓸ ꓟꓲ ꓜꓲꓼ ꓓꓴ ꓟꓶꓼ ꓘꓶ ꓜꓲꓼ ꓓꓴ ꓕꓱ ꓟ ꓙꓵꓽ ꓠꓯꓸꓼ ꓗꓪ ꓬꓲ ꓜꓶꓻ ꓐꓰ ꓠ ꓠꓹ ꓢꓲ ꓧꓪꓽ ꓞꓷꓹ ꓡꓳꓸ ꓕꓳ ꓗꓷ ꓟ ꓮꓽ ꓙꓵ ꓡꓽ ꓡ ꓠꓹ ꓟ ꓐꓱ ꓟ ꓠꓬ ꓪꓴ-ꓢ ꓐꓯ ꓘꓶ ꓣꓳ ꓠꓲꓹ ꓟ ꓠꓯꓸꓼ ꓗꓪ ꓗꓶ ꓔ ꓢꓲ ꓣꓳ ꓛꓳ ꓙꓰˍ ꓟ ꓗꓪ ꓐꓰ ꓣꓳ ꓮꓽ ꓙꓵ ꓠꓬ ꓟꓽ ꓚꓲ ꓘꓳ ꓡꓰ ꓐꓰ ꓢꓯꓼ ꓖꓶ ꓠꓲꓹ ꓫꓵ ꓥ꓿ ꓟ-ꓕꓲ 23 ꓕꓱ 24 ꓝꓲꓸ ꓗꓪ ꓐꓯ ꓕꓯ ꓠꓬ ꓠꓴ ꓪꓽ ꓠꓬ ꓬꓲꓻ ꓑꓵꓸ ꓤ ꓔꓯ ꓞꓶꓻ ꓓꓳ ꓡ ꓢꓲ ꓡꓳꓽ ꓕꓳ ꓔꓯ ꓖꓳ ꓓꓵꓽ ꓡꓰ ꓝꓲˍ ꓡꓳ ꓐꓰ ꓒ-ꓡꓲ-ꓢꓷ ꓐꓴ ꓔꓯ ꓬꓰ-ꓢꓴ ꓡꓰ ꓕꓻ ꓥ꓿ ꓕꓱ ꓟ ꓫꓵꓽ ꓪꓴꓸ ꓠꓬꓲ ꓕꓻ ꓡ ꓬꓲꓻ ꓑꓵꓸ ꓟ ꓠꓬ ꓫꓵꓽ ꓠꓴ ꓐꓱ ꓶ ꓙꓲ ꓖꓴ ꓙꓳˍ ꓡ꓿ ꓣꓳ ꓓꓵꓽ ꓙ ꓠꓬꓲ ꓬꓲꓻ ꓑꓵꓸ ꓐꓯˍ ꓟ ꓠꓬ ꓦꓯꓼ ꓕꓳ ꓦꓯꓼ ꓟꓲ ꓫꓵꓻ ꓟ ꓫꓵꓻ ꓟꓲ ꓮꓽ ꓙꓵ ꓔꓯ ꓖꓶ ꓬꓲꓻ ꓑꓵꓸ ꓐꓯˍ ꓥꓳ ꓡꓯ ꓥ꓿ ꓣꓳ ꓡꓲ ꓢꓴ ꓥꓳ ꓗꓪ ꓠꓬ ꓬꓲꓻ ꓑꓵꓸ ꓐꓯ ꓕꓽ ꓠꓬ ꓘꓳꓼ ꓡ ꓟ ꓥ ꓕ ꓑꓳꓸ ꓣꓳ ꓧꓪꓽ ꓜꓽ ꓡ ꓟ ꓮꓽ ꓙꓵ ꓬꓲꓻ ꓑꓵꓸ ꓬꓲꓻ ꓑꓵꓸ ꓔꓲ ꓫꓵꓽ ꓙꓲ ꓖꓴ ꓕꓲ ꓛꓲ ꓡꓰ ꓟꓽ ꓙꓳ꓿ ꓪꓴꓸ ꓞꓱꓻ ꓕꓲ ꓑꓶꓸ ꓪꓴꓻ ꓥ ꓟꓲ ꓙꓲ ꓖꓴ ꓟꓽ ꓙꓳ꓿ ꓮꓸ ꓫꓵ ꓡꓰ ꓙꓲ ꓖꓴ ꓟꓽ ꓙꓳ꓿ ꓜꓻ ꓙꓰ ꓡꓳ ꓙꓰ ꓗꓪ ꓬꓲ ꓡꓯꓼ ꓒꓯꓹ ꓟ ꓥꓪ ꓡ ꓠꓬ ꓢꓱ ꓡꓱ ꓢꓱ ꓡꓱ ꓟꓶꓽ ꓶꓻ ꓟ ꓠꓵꓽ ꓢꓲ ꓡꓵꓻ ꓪꓴ ꓡ ꓕꓯ ꓠꓬ ꓦꓰꓼ ꓟ ꓖꓼ ꓡ ꓗꓴꓸ ꓦꓰꓼ ꓟ ꓧꓳꓹ ꓡ ꓗꓴꓸ ꓫꓸ ꓙꓵ ꓟꓶꓽ ꓙꓵ ꓓꓴˍ ꓓꓰꓽ ꓠꓻ ꓓꓴˍ ꓓꓰꓽ ꓒꓬꓱꓼ ꓡ ꓪꓴꓸ ꓫꓵꓽ ꓬꓲꓻ ꓑꓵꓸ ꓥ꓿ ꓦꓯꓼ ꓕꓳ ꓘꓳꓼ ꓡ ꓥ ꓟꓲ ꓘꓹ ꓟ ꓡꓰ ꓡꓬ ꓙꓳ ꓡ ꓦꓯꓼ ꓕꓳ ꓠꓻ ꓡ ꓮꓸ ꓓꓲ ꓪꓴꓽ ꓧꓶ ꓓꓴ ꓥ꓿ ꓢꓯꓼ ꓟꓬ ꓖꓴ ꓡꓰ ꓗꓪ ꓛꓲ ꓔꓳꓸ ꓫꓵꓽ ꓬꓲꓻ ꓑꓵꓸ ꓥ ꓐꓷ꓿ ꓒ-ꓡꓲ-ꓢꓷ ꓐꓴ ꓠꓬ ꓬꓲꓻ ꓑꓵꓸ ꓔꓯ ꓞꓶꓻ ꓓꓳ ꓡ ꓢꓲ ꓠꓬꓲ ꓡꓳꓽ ꓕꓳ ꓔꓯ ꓖꓳ ꓓꓱꓽ ꓡꓰ ꓝꓸ ꓥ ꓙꓳ꓿ ꓠꓯ ꓬꓲꓻ ꓓꓽ ꓟ ꓗꓪ ꓬꓲꓻ ꓡꓴꓽ ꓐꓱꓻ ꓗꓪ ꓔꓲꓹ ꓫꓵˍ ꓕꓯ ꓬꓲꓻ ꓑꓵꓸ ꓟ ꓔꓯ ꓠꓬ ꓳ ꓫꓱꓸ ꓤ ꓠꓬꓲ ꓫꓱꓸ ꓤ ꓠꓬꓲ ꓐꓯ ꓢꓲ ꓠꓲ ꓢꓲ ꓗꓹ ꓟꓳꓸ ꓖꓶ ꓢꓲ ꓠꓴ ꓔꓲ ꓗꓪ ꓚ ꓡꓰ ꓟ ꓚ ꓡꓰ ꓟ ꓐꓯ ꓢꓲ ꓬꓲꓻ ꓑꓵꓸ ꓟ ꓔꓯ ꓬꓲ ꓘꓶꓽ ꓞꓳ ꓓꓳ ꓡ ꓙꓳ꓿ ꓡꓳꓽ ꓕꓳ ꓔꓯ ꓠꓬ ꓮ ꓡꓲ ꓐꓴ ꓟ ꓐꓴ ꓗꓹ ꓬꓲ ꓝꓲ ꓕꓯ ꓫꓵꓽ ꓐꓯ ꓠꓴ ꓟ ꓕꓱ ꓡꓱ ꓐꓯ ꓐꓷ꓿ ꓬꓰ-ꓢꓴ ꓠꓲ ꓖꓳ ꓡꓱ ꓗꓹ ꓟ ꓑꓶꓸ ꓓꓴ ꓒ-ꓡꓲ-ꓢꓷ ꓐꓴ ꓔꓯ ꓕꓻ ꓟ ꓕꓱ ꓟ ꓪꓴꓸ ꓠꓬꓲ ꓥ꓿ ꓡꓳꓽ ꓕꓳ ꓠꓬ ꓫꓵꓽ ꓥ ꓡ꓿ ꓡꓳꓽ ꓕꓳ ꓠꓬ ꓬꓲ ꓗꓴꓸ ꓝꓲꓸ ꓕꓲ ꓫꓵꓽ ꓗꓹ ꓕꓲ ꓫꓵꓽ ꓟ ꓮꓸ ꓟꓴꓽ ꓮꓸ ꓟꓴꓽ ꓓꓯꓽ ꓢꓲ ꓗꓪ ꓪꓽ ꓠꓬꓲ ꓢꓴ ꓟ ꓡꓳꓽ ꓕꓳ ꓥ꓿ ꓮ ꓡꓲꓳ ꓐꓯ ꓠꓬ ꓮꓸ ꓟꓴꓽ ꓠꓬ ꓟꓯꓼ ꓢꓰꓼ ꓡꓯꓽ ꓘꓳ ꓓꓴ ꓡꓳꓽ ꓕꓳ ꓠꓬ ꓞꓳ ꓤ ꓐꓱ ꓶ ꓶꓻ ꓚꓰꓹ ꓢꓴ ꓟꓯꓻ ꓙ ꓢꓴ ꓣꓳ ꓔꓯ ꓜꓶꓽ ꓢꓴ ꓮꓽ ꓠꓱ ꓢꓷꓸ ꓠꓲꓹ ꓙꓳ ꓒ ꓐꓴ ꓜꓶꓽ ꓡ ꓟ ꓡꓳꓽ ꓕꓳ ꓥ ꓟꓲ ꓬꓲ ꓖꓳ ꓡꓱ ꓥꓳ꓿ ꓫꓵꓽ ꓠꓬꓲ ꓛꓲ ꓥ ꓟꓲ ꓡꓳꓽ ꓕꓳ ꓠꓬ ꓬꓲꓻ ꓙꓬ ꓟꓽ ꓓꓳ ꓓꓳ ꓖꓶ ꓙꓰ ꓐ ꓡꓳ ꓫꓵꓽ ꓥ꓿ ꓮ ꓡꓲꓳ ꓐꓯ ꓠꓬ ꓬꓲ ꓦꓲ ꓟ ꓬꓲ ꓖꓳ ꓓꓱ ꓘꓴꓽ ꓠꓯꓸꓼ ꓗꓪ ꓬꓲꓻ ꓙꓬ ꓬꓲ ꓕꓴꓽ ꓓꓯꓹ ꓟ ꓑꓶꓸ ꓓꓴ ꓮ ꓡꓲ ꓟꓶ ꓡꓰ ꓙꓰ ꓐ ꓡ꓿ ꓕꓱ ꓡꓱ ꓔꓳꓸ ꓫꓵꓽ ꓡꓳꓽ ꓕꓳ ꓞꓳ ꓤ ꓐꓱ ꓶ ꓶꓻ ꓟꓯꓻ ꓙ ꓢꓴ ꓣꓳꓽ ꓡꓰ ꓜꓶꓽ ꓡꓰ ꓗ ꓣꓳꓽ ꓶꓻ ꓡꓰ ꓚꓰꓹ ꓡꓰ ꓗ ꓮꓽ ꓘꓶꓸ ꓙꓲ ꓖꓴ ꓙꓳˍ ꓟ ꓡꓳꓽ ꓕꓳ ꓕꓱ ꓡꓱ ꓫꓵꓽ ꓡꓳꓽ ꓕꓳ ꓐꓯ ꓠꓬ ꓕꓱ ꓡꓱ ꓫꓵꓽ ꓔꓯ ꓐꓯ ꓔꓬ꓿ ꓖꓳ ꓟ ꓔꓯ ꓖꓳ ꓟ ꓟꓸ ꓟꓲ ꓗꓪ ꓐꓰ ꓣꓳ ꓙꓻ ꓡꓯꓽ ꓘꓳˍ ꓥꓳ꓿ ꓕꓲ ꓗꓪ ꓡꓴꓽ ꓘꓹ ꓕꓳ ꓶ 23 ꓕꓱ 18 ꓝꓲꓸ ꓗꓪ ꓖꓳ ꓡꓱ ꓥ ꓟꓲ ꓬꓲ ꓪꓽ ꓮꓽ ꓙꓵ ꓠꓽ ꓕꓲ ꓢꓯꓼ ꓐꓰ ꓘꓴ ꓢꓲ ꓡ ꓞꓳ ꓕꓱ ꓕꓲ ꓣꓳ ꓔꓯ ꓢꓰꓼ ꓗꓷ꓿ ꓖꓳ ꓡꓱ ꓢꓲ ꓥꓪ ꓠꓴꓽ ꓐꓱ ꓶ ꓐ-ꓣ-ꓐ ꓔꓯ ꓩꓴ ꓖꓶ ꓡꓯ꓿ ꓐ-ꓣ-ꓐ ꓠꓬ ꓡꓳ ꓒꓱ ꓗꓪ ꓢꓴ ꓔꓴ ꓡ ꓝꓲˍ ꓟ ꓐꓰ ꓡ ꓞꓳ ꓢꓰꓼˍ ꓟ ꓑꓶꓸ ꓓꓴ ꓐꓱ ꓔ ꓢꓴ ꓥ ꓪ ꓙꓳ꓿ ꓕꓯ ꓕꓲ ꓗꓪ ꓮꓽ ꓠꓱ ꓗꓪ ꓟ ꓬꓲꓻ ꓑꓵꓸ ꓞꓶꓻ ꓔꓬ ꓢꓴ ꓕꓲ ꓜꓴꓻ ꓟ ꓔꓯ ꓡꓳꓸ ꓠꓬꓹ ꓕꓯ ꓬꓴ-ꓔ ꓡ ꓞꓳ ꓞꓳ ꓪꓴꓽ ꓞꓳ ꓔꓲ ꓐꓴ ꓕꓲ ꓜꓴꓻ ꓠꓬ ꓬꓲꓻ ꓑꓵꓸ ꓞꓶꓻ ꓥ꓿ ꓡꓳꓽ ꓕꓳ ꓔꓯ ꓖꓳ ꓓꓱ ꓡꓰ ꓝꓲ ꓥ꓿ ꓮꓸ ꓫꓵ ꓞꓶꓻ ꓐ-ꓣ-ꓐ ꓔꓯ ꓩꓴ ꓖꓶ ꓡꓯ꓿ ꓐ-ꓣ-ꓐ ꓠꓬ ꓥꓪ ꓠꓴꓽ ꓐꓱ ꓶ ꓠꓵˍ ꓡꓳ꓿ ꓬꓰ-ꓢꓴ ꓔꓯ ꓕꓯ ꓕꓶꓸ ꓗꓷ ꓐꓰ ꓕꓱ ꓡꓱ ꓘꓴꓻ ꓓꓳ ꓡꓳ꓿ ꓐ-ꓣ-ꓐ ꓔꓯ ꓐꓯ ꓕꓯ 19 ꓝꓲꓸ ꓗꓪ ꓐꓯ ꓕꓯ ꓠꓬ ꓐ-ꓣ-ꓐ ꓠꓬ ꓡ ꓞꓳ ꓢꓰꓼ ꓢꓴ ꓞꓳ ꓘꓹ ꓗꓪ ꓢꓴ ꓔꓴ ꓡ ꓝꓲ ꓢꓴ ꓕꓱ ꓡꓱ ꓫꓵꓽ ꓞꓳ ꓤ ꓐꓱ ꓔꓳ ꓫꓵꓽ ꓥ꓿ ꓠꓴ ꓐ-ꓣ-ꓐ ꓘꓳ ꓣꓴ ꓢꓲ ꓠꓲ ꓠꓴ ꓔꓯ ꓦ ꓟꓲ ꓕꓲ ꓠꓬꓲ ꓘꓪ ꓙ ꓡ ꓡ ꓠꓴ ꓓꓵꓽ ꓙꓽ ꓠꓬꓲ ꓮꓸ ꓫꓵ ꓡꓰ ꓙꓲ ꓖꓴ ꓟꓽ ꓙꓳˍ ꓟ ꓐ-ꓣ-ꓐ꓿ ꓐ-ꓣ-ꓐ ꓠꓬ ꓠꓴ ꓦꓲ ꓗꓪ ꓘꓴꓽ ꓢꓴ ꓠꓴ ꓤ ꓟꓶ ꓔꓯ ꓟꓸ ꓛꓬ ꓢꓴ ꓞꓳ ꓤ ꓢꓰꓼ ꓢꓴ ꓕꓱ ꓡꓱ ꓫꓵꓽ ꓡ ꓞꓳ ꓙꓲ ꓖꓴ ꓙꓳˍ ꓟ ꓟꓽ ꓥ꓿ ꓮꓸ ꓫꓵ ꓥ ꓟꓲ ꓐꓬ ꓡꓰ ꓓꓴ ꓟ ꓔꓯ ꓠꓬꓲ ꓬꓴ-ꓓ ꓡ ꓞꓳ ꓞꓳ ꓪꓴꓽ ꓞꓳ ꓔꓲ ꓐꓴ ꓠꓯ ꓕꓱ ꓟ ꓠꓽ ꓥ ꓠꓴꓽ ꓠꓵ ꓥ ꓥ ꓠꓴꓽ ꓥ꓿ ꓮ ꓡꓲ ꓠꓬꓲ ꓬꓲ ꓪꓽ ꓔꓯ ꓠꓽ ꓬꓲ ꓔꓯ ꓠꓽ ꓕꓽ ꓢꓰꓼ ꓗꓷ ꓬꓰ-ꓢꓴ ꓔꓯ ꓠꓽ ꓢꓰꓼ ꓗꓷ ꓐꓰ ꓕꓱ ꓡꓱ ꓢꓲ ꓓꓴ꓿ ꓡꓳꓽ ꓕꓳ ꓠꓬ ꓬꓰ-ꓢꓴ ꓮ ꓡꓲꓳ ꓐꓯ ꓠꓬ ꓡꓳꓽ ꓕꓳ ꓠꓬ ꓠꓴˍ ꓐꓰ ꓥꓪ ꓝꓴꓲ ꓟꓯꓻ ꓙ ꓢꓴ ꓠꓴˍ ꓐꓰ ꓥꓪ ꓔꓯ ꓢꓯꓼ ꓟꓬ ꓝꓸ ꓖꓶ ꓢꓴ ꓣꓳ ꓔꓯ ꓟꓴꓽ ꓗꓪ ꓦꓲ ꓗꓪ ꓚꓰꓹ ꓧꓳꓽ ꓙꓰ ꓢꓴ ꓬꓰ-ꓢꓴ ꓙꓲ-ꓢꓴ ꓥ꓿ ꓖꓳ ꓡꓱ ꓥ ꓟꓲ ꓓꓰ ꓗꓪ ꓒ ꓡꓰ ꓬꓴ-ꓓ ꓡ ꓞꓳ ꓞꓳ ꓪꓴꓽ ꓞꓳ ꓔꓲ ꓐꓴ ꓠꓽ ꓐ-ꓣ-ꓐ ꓔꓯ ꓠꓵˍ ꓥ ꓙꓳ꓿ ꓫꓵꓽ ꓡꓰ ꓟꓽ ꓥ ꓟ ꓔꓯ ꓪꓴꓸ ꓡꓰ ꓠꓬꓲ ꓬꓲꓻ ꓑꓵꓸ ꓤ ꓔꓯ ꓞꓶꓻ ꓓꓳ ꓡ ꓥ ꓐꓯˍ ꓟ ꓕꓱ ꓟ ꓔꓯ ꓐꓯ ꓔꓬ ꓥ꓿ ꓮꓽ ꓠꓱ ꓗꓪ ꓟ ꓡ ꓞꓳ ꓐꓴ ꓕꓱ ꓡꓱ ꓗꓹ ꓐꓷ ꓬꓲꓻ ꓑꓵꓸ ꓞꓶꓻ ꓢꓴ ꓕꓲ ꓜꓴꓻ ꓟ ꓝꓮꓲ ꓕꓲ ꓟ ꓗꓪ ꓡꓳꓸ ꓠꓬ ꓕꓯ ꓒ-ꓡꓲ-ꓢꓷˍ ꓐꓰ ꓙꓵꓽ ꓗ ꓒ ꓐꓴ ꓔꓯ ꓐꓯ ꓖꓶˍ ꓟ ꓠꓬ ꓡꓴꓽ ꓘꓹ 11 ꓕꓱ 42 ꓝꓲꓸ ꓗꓪ ꓪꓳꓽ ꓫꓵꓽ ꓪꓳꓽ ꓙꓵꓽ ꓙꓱ ꓗꓪ ꓙꓵꓻ ꓔꓲ ꓗꓪ ꓪꓴꓽ ꓔꓬ ꓟ ꓪꓴꓽ ꓫꓵꓽ ꓪꓴꓽ ꓙꓲ ꓬꓲ ꓟꓲ ꓐꓯ ꓟꓽ ꓗꓴꓸ ꓟ ꓟꓬ ꓫꓵꓽ ꓙꓳ ꓥ꓿ ꓞꓱꓽ ꓠꓱ ꓞꓱꓽ ꓫꓵꓸ ꓞꓽ ꓐꓳ ꓡ ꓜꓶ ꓮꓸ ꓫꓵ ꓮꓸ ꓫꓵ ꓧꓶꓽ ꓡꓶꓽ ꓧꓶꓽ ꓐꓯ ꓟ ꓮꓽ ꓘꓶꓸ ꓟꓽ ꓒꓵꓽ ꓓꓰ ꓟ ꓞꓲ ꓐꓽ ꓠꓬꓲꓽ ꓞꓲ ꓐꓽ ꓒꓵꓽ ꓓꓰ ꓫꓵꓽ ꓟ ꓠꓬ ꓕꓲ ꓛꓬ ꓡꓰ ꓕꓲ ꓛꓬ ꓵ ꓢꓲ ꓞꓲ ꓐꓱ ꓕꓲ ꓐꓱ ꓪꓴ-ꓢ ꓔꓯ ꓔꓬ ꓥ ꓙꓳ꓿ ꓖꓳ ꓡꓱ ꓬꓰ ꓔꓬ ꓙꓳ꓿ ꓖꓳ ꓡꓱ ꓥ ꓟꓲ ꓬꓰ-ꓢꓴ ꓠꓲ ꓮ ꓡꓲ ꓐꓯ ꓟꓬꓽ ꓠꓬꓲ ꓪꓴꓽˍ ꓟ ꓠꓽ ꓠꓴ ꓪꓽ ꓟꓽ ꓬꓰ ꓐꓰ ꓡꓴꓽ ꓘꓹ 11 ꓕꓱ 42 ꓝꓲ ꓗꓪ ꓕꓱ ꓡꓱ ꓐꓯ ꓔ꓿ ꓖꓳ ꓡꓱ ꓥ ꓟ ꓑꓶꓸ ꓓꓴ ꓐꓯ ꓠꓲꓹ ꓫꓸ ꓟ ꓓꓴ ꓟ ꓠꓬ ꓡ ꓞꓳ ꓟꓲꓽ ꓙꓬ ꓗꓪ ꓕꓲ ꓪꓴꓽ ꓥ ꓛꓲ ꓶꓻ ꓠꓲ ꓟꓬꓱ ꓓꓳꓽ ꓧꓪ ꓧꓪ ꓐꓰ ꓠꓲ ꓬꓰ ꓕꓯ ꓮꓸ ꓫꓵ ꓡꓰ ꓙꓲ ꓖꓴ ꓟ ꓪꓴꓸ ꓟ ꓣꓱꓽ ꓑꓵꓸ ꓞꓶꓻ ꓔꓬ ꓢꓴ ꓙꓳ ꓟ ꓒꓬꓱꓼ ꓡꓺꓳ꓿ ꓪꓴꓸ ꓠꓬꓲ ꓟꓬꓽ ꓠꓬꓲ ꓪꓴ-ꓢ ꓔꓯ ꓠꓬ ꓠꓴ ꓠꓬ ꓕꓲ ꓠꓲꓹ ꓟ ꓕꓲ ꓢꓯꓼ ꓕꓲ ꓶꓻ ꓟꓬ ꓕꓲ ꓙꓽ ꓠꓲꓹ ꓡꓱꓸ ꓠꓴ ꓢꓲ ꓒꓽ ꓪꓴ-ꓢ ꓔꓯ ꓠꓲꓹ ꓠꓵ ꓡ ꓗꓽ ꓡꓳ ꓐꓯ ꓠꓴ ꓪꓴ-ꓢ ꓔꓯ ꓠꓽ ꓟꓽ ꓠꓲꓹ ꓠꓵ꓿ ꓬꓲ ꓠꓲ ꓐꓯˍ ꓟ ꓬꓲ ꓙꓵꓽ ꓗ ꓔꓯ ꓟꓽ ꓛꓳ꓾ ꓬꓲ ꓕꓵꓼ ꓪ ꓔꓯ ꓟꓽ ꓛꓳ ꓢꓲ ꓮꓸ ꓫꓵ ꓟꓽ ꓥ ꓟ ꓞꓳ ꓤ ꓟꓲꓽ ꓙꓬ ꓟꓲ ꓓꓳꓽ ꓧꓪ ꓟ ꓥꓶ ꓛꓲ ꓠꓵˍ ꓟ ꓐꓯ ꓖꓴ ꓟꓽ ꓓ꓿ ꓪꓴꓸ ꓠꓬꓲ ꓬꓰ-ꓢꓴ ꓠꓬ ꓒ-ꓡꓲ-ꓢꓷ ꓐꓴ ꓔꓯ ꓠꓴ ꓪꓽ ꓡ ꓫꓸ ꓙꓽ ꓥꓳ꓾ ꓠꓴ ꓪꓽ ꓣꓱꓽ ꓑꓵꓸ ꓞꓶꓻ ꓢꓴ ꓥ ꓐꓯˍ ꓟ ꓕꓱ ꓟ ꓪꓴꓸ ꓠꓬꓲ ꓐꓯ ꓥ꓿ ꓬꓴ-ꓓ ꓔꓯ ꓡꓳꓸ ꓠꓬꓲ ꓕꓯ 12 ꓣꓳ ꓗꓪ ꓟ ꓬꓴ-ꓓ ꓥ꓿ ꓬꓳ-ꓦ ꓕꓳ ꓶ 12 ꓕꓱ 6 ꓝꓲ ꓠꓯꓸꓼ ꓗꓪ ꓕꓱ ꓡꓱ ꓡꓳꓸ ꓢꓷꓸ ꓓ꓿ 12 ꓣꓳ ꓗꓪ ꓟ ꓬꓴ-ꓓ ꓕꓱ ꓟ ꓠꓽ ꓠꓲ ꓮꓽ ꓘꓶꓸ ꓓꓻ ꓢꓴ ꓕꓲ ꓟ ꓔꓲ ꓥ꓿ ꓡ ꓞꓳ ꓡꓰ ꓡꓳꓸ ꓠꓬꓲ ꓥꓳ ꓐꓯ ꓠꓬ ꓮꓸ ꓓꓲꓽ ꓦ ꓡꓱ ꓐꓳ ꓓꓻ ꓟ ꓥꓳ꓿ ꓠꓬꓲꓸ ꓟꓲ ꓣꓳ ꓜꓴꓻ ꓖꓶ ꓒꓴ ꓟ ꓫ ꓝꓸ ꓕꓽ ꓠꓯ ꓢꓪꓸ ꓠꓬꓲ ꓢꓪꓸ ꓠꓬꓲ ꓢꓲ ꓮ ꓕꓱ ꓟ ꓠꓽ ꓠꓲ ꓠꓲꓹ ꓔꓱꓹ ꓠꓲꓹ ꓓꓰꓺ ꓥ ꓦ ꓡꓱ ꓐꓳ ꓓꓻ ꓥ ꓐꓯ ꓢꓴ ꓟ ꓔꓯ ꓢꓲ ꓒꓴ ꓫ ꓝꓲ ꓥ꓿ ꓬꓴ-ꓓ ꓥ ꓟꓲ 12 ꓣꓳ ꓗꓳꓸ ꓡꓳ ꓗꓪ ꓒꓴ ꓫ ꓒꓽ ꓟ ꓥꓳ꓿ ꓡ ꓞꓳ ꓠꓲ ꓔꓱꓹ ꓠꓬꓲ ꓥꓳ ꓐꓯ ꓮꓸ ꓓꓲꓽ ꓦ ꓡꓱ ꓐꓳ ꓥ꓿ ꓒꓲ-ꓕꓱ ꓬ-ꓗꓴ ꓐꓴ ꓓꓯꓽ ꓢ ꓟꓲ ꓡ ꓔꓲꓸ ꓢꓴ ꓟ ꓪꓴꓸ ꓠꓶꓸ ꓙꓵꓻ ꓢꓴ ꓟ ꓒꓴ ꓔꓱꓼ ꓗꓴꓸ ꓢꓴ ꓟ ꓢꓪꓸ ꓗꓴꓸ ꓢꓴ ꓟ ꓬꓴ-ꓓ ꓥ ꓐꓷ꓿ ꓖꓳ ꓠꓬꓲ ꓬꓲ ꓔꓯ ꓒꓴ ꓟꓯꓼ ꓝꓲˍ ꓥ꓿ ꓗꓳꓸ ꓡꓱ ꓥ ꓟꓲ ꓔꓲ ꓗꓪ ꓬꓳ-ꓦ ꓕꓳ ꓶ 12 ꓕꓱ 6 ꓝꓲꓸ ꓗꓪ ꓐꓯ ꓕꓯ ꓤ ꓟꓶ ꓤ ꓕꓲ ꓣꓳ ꓠꓲ ꓢ ꓦꓬꓼ ꓠꓬꓲ ꓪꓽ ꓟꓴ ꓔ ꓟ ꓔꓲ ꓗꓪ ꓕꓲ ꓩꓴ ꓡ ꓕꓯ ꓙꓽ ꓖꓴ ꓫꓴ ꓬꓴ-ꓓ ꓐꓴ ꓠꓽ ꓕꓲ ꓕꓱ ꓟ ꓕꓲ ꓡꓬ ꓬꓲꓼ ꓓꓴ ꓟꓽ ꓥ ꓡꓰ꓿ ꓕꓱ ꓟ ꓠꓬ ꓪꓴꓽ ꓢꓲ ꓠꓲ ꓕꓲ ꓠꓬꓲ ꓪꓽ ꓟꓴ ꓓꓴ ꓕꓲ ꓒꓯꓼ ꓪꓴꓸ ꓫꓵꓽ ꓥ ꓖꓴ ꓦꓬꓼ ꓠꓬꓲ ꓖꓳ ꓟ ꓠꓯꓸꓼ ꓗꓪ ꓠꓬ ꓕꓲ ꓒꓯꓼ ꓪꓴꓸ ꓕꓽ ꓠꓽ ꓠꓲ ꓕꓲ ꓟ ꓖꓶ ꓕꓲ ꓦ ꓢ ꓦꓬꓼ ꓠꓬꓲ ꓪꓽ ꓟꓴ ꓓꓴ ꓢ ꓦꓬꓼ ꓒꓯꓼ ꓪꓴꓽ ꓢꓲ ꓫꓸ ꓤ ꓟꓶ ꓤ ꓔꓯ ꓕꓲ ꓦꓲ ꓟ ꓔꓯ ꓕꓲ ꓒꓯꓼ ꓕꓲ ꓒꓯꓼ ꓖꓶˍ ꓐꓯ ꓠꓽ ꓮꓸ ꓠꓬꓲ ꓔꓲ ꓙꓲ ꓖꓴ ꓙꓳˍ ꓟꓲ ꓐꓰ ꓐꓯ ꓔꓬ꓿ ꓪꓴꓸ ꓖꓶ ꓬꓳ-ꓦ ꓕꓳ ꓶ ꓐꓳ ꓢꓴ ꓟ ꓐꓯ ꓠꓬ ꓬꓴ-ꓓ ꓪꓴꓸ ꓡꓰ ꓐꓯˍ ꓟ ꓠꓽ ꓬꓲ ꓞꓳ ꓫꓸ ꓔꓯ ꓫꓱꓸ ꓤ ꓠꓬꓲ ꓐꓱ ꓫꓵꓽ ꓟꓽ ꓥ ꓙꓳ꓿ ꓬꓲ ꓠꓬ ꓒꓴ ꓒꓲꓼ ꓘꓴꓽ ꓟꓯꓻ ꓢꓴ ꓥ ꓠꓬꓲ ꓖꓳ ꓗꓪ ꓗꓷ ꓔ ꓟ ꓔꓯ ꓘꓴꓽ ꓚꓳ ꓡꓰ ꓠꓬꓲ ꓐꓯˍ ꓥ ꓙꓳ꓿ ꓮꓽ ꓠꓽ ꓬꓴ-ꓓ ꓬꓰ-ꓢꓴ ꓛꓳꓽ ꓒꓯꓹ ꓢ ꓘꓳꓼ ꓟꓽ ꓢꓲ ꓬꓰ ꓔ ꓟ ꓠꓽ ꓬꓲꓻ ꓑꓵꓸ ꓓꓰꓽ ꓞꓷꓹ ꓠꓬꓲ ꓬꓲꓼ ꓕꓲ ꓣꓳˍ ꓐꓷ꓿ ꓮꓸ ꓫꓵ ꓪꓴ-ꓢ ꓟꓸ ꓟꓲ ꓟ ꓠꓽ ꓬꓰ-ꓢꓴ ꓠꓲ ꓡ ꓞꓳ ꓘꓴꓽ ꓮ ꓘꓴꓽ ꓠꓴ ꓒꓴ ꓕꓲ ꓒꓯꓼ ꓒꓯꓼ ꓟꓽ ꓪꓴꓸ ꓫꓱꓹ ꓗꓹ ꓠꓽ ꓮ ꓡꓲ ꓟꓶ ꓟꓽ ꓟ ꓖꓳ ꓡꓱ ꓥ ꓟꓲ ꓬꓰ-ꓢꓴ ꓟꓸ ꓔꓯ ꓟ ꓔꓯ ꓬꓲ ꓡꓳꓽ ꓕꓳ ꓔꓯ ꓙꓵꓻ ꓖꓴ ꓙꓳˍ ꓟ ꓔꓯ ꓡꓳꓽ ꓩꓴ ꓢꓲ ꓠꓲ ꓕꓲ ꓫꓵꓽ ꓟꓽ ꓥ ꓟ ꓧꓪꓽ ꓗꓳꓸ ꓓꓵꓽ ꓗꓪ ꓜꓽ ꓪ ꓓꓳ ꓪ ꓚꓱꓹ ꓟ ꓔꓯ ꓬꓴ-ꓓ ꓠꓬ ꓒꓴ ꓒꓲꓼ ꓘꓴꓽ ꓟꓯꓻ ꓢꓲ ꓠꓲ ꓘꓴꓽ ꓚꓳ ꓡꓰ ꓠꓬꓲ ꓐꓯ ꓫꓵꓽ ꓥ ꓙꓳ꓿ ꓪꓴꓸ ꓡꓰ ꓬꓴ-ꓓ ꓕꓱ ꓟ ꓬꓲ ꓟꓶꓽ ꓗꓪ ꓥ ꓟꓲ ꓒꓴ ꓪꓴꓸ ꓠꓬꓲ ꓢꓯꓼ ꓟꓬ ꓖꓴ ꓡꓰ ꓥ꓿ ꓬꓰ-ꓢꓴ ꓔꓯ ꓥ ꓟꓲ ꓢ ꓞꓲ ꓒꓯꓼ ꓗꓪ ꓐꓰ ꓪꓴꓽ ꓙꓽ ꓗꓷꓳ꓿ ꓞꓲ ꓠꓬꓲꓽ ꓞꓲ ꓠꓬꓲꓽ ꓣꓳ ꓗꓳꓸ ꓡꓳ ꓗꓪ ꓓꓻ ꓒ ꓡꓰ ꓐꓰ ꓢꓪꓸ ꓔ ꓟ ꓥ ꓟꓲ ꓮꓽ ꓔꓳ ꓢꓪꓸ ꓗꓷꓳ꓿ ꓞꓳ ꓤ ꓠꓲꓹ ꓢꓪꓸ ꓥ ꓟꓲ ꓪꓴ-ꓢ ꓠꓲ ꓟꓽ ꓢꓪꓸ ꓡ꓿ ꓠꓲꓹ ꓟ ꓠꓯꓸꓼ ꓗꓪ ꓬꓲꓻ ꓑꓵꓸ ꓡꓰ ꓞꓶꓻ ꓔꓬ ꓕꓱ ꓡꓱ ꓗꓹ ꓐꓷ꓿ ꓡꓴꓽ ꓘꓹ ꓔꓳ 12 ꓕꓱ 18 ꓝꓲꓸ 21 ꓝꓲꓸ ꓗꓪ ꓡꓳꓸ ꓠꓬꓹ ꓕꓯ ꓞꓳ ꓐꓳ ꓓꓽ ꓟ ꓟꓸ ꓟꓲ ꓕꓲ ꓟ ꓙꓳˍ ꓥ꓿ ꓞꓳ ꓐꓳ ꓓꓽ ꓟ ꓟꓸ ꓟꓲ ꓕꓱ ꓟ ꓠꓬ ꓜꓻ ꓫꓵꓽ ꓜꓻ ꓙꓲꓽ ꓜꓽ ꓖꓴ ꓟꓽ ꓓ ꓓꓽ ꓫ ꓪ ꓡꓰ ꓢꓲ ꓠꓲ ꓬꓲ ꓠꓬ ꓡꓯꓼ ꓓꓵꓽ ꓤ ꓫꓸ ꓢꓲ ꓠꓲ ꓛꓲ ꓥꓪ ꓤ ꓥꓪ ꓢꓲ ꓠꓲ ꓮ ꓟꓶ ꓠꓬ ꓟꓬꓹ ꓘꓳꓼ ꓐꓱ ꓶ ꓜꓽ ꓓꓴ ꓙꓳ ꓡꓰ ꓥꓪ ꓥꓪ ꓶꓻ ꓟꓬꓱꓽ ꓜꓽ ꓑꓬꓱꓽ ꓓꓳ ꓑꓬꓱꓽ ꓠꓬꓲ ꓔꓬ ꓜꓽ ꓗꓹ ꓦꓲ ꓥ ꓟꓲ ꓬꓲ ꓐꓶꓹ ꓪꓴꓽˍ ꓟ ꓫꓬꓼ ꓢꓲ ꓕꓱ ꓡꓱ ꓬꓰˍ ꓥ ꓚꓳ꓿ ꓬꓰ-ꓢꓴ ꓠꓲ ꓔꓯ ꓥꓳꓽ ꓗꓪ ꓐꓯ ꓕꓯ ꓞꓳ ꓙꓲꓻꓳ ꓠꓬꓲꓸ ꓟꓶꓽ ꓘꓶꓽ ꓠꓴ ꓶꓻ ꓟꓬ ꓔꓯ ꓥꓪ ꓠꓲ ꓧꓪ ꓡ ꓥꓳ꓿ ꓮ ꓡꓲ ꓟ ꓐꓱ ꓶ ꓗꓷ ꓡꓰˍ ꓥ ꓐꓰ ꓐꓯ ꓖꓶˍ ꓡꓳ꓿ ꓪꓴ-ꓢ ꓔꓯ ꓦ ꓡꓱ ꓟꓽ ꓐꓳ ꓢꓲ ꓟꓲ ꓠꓯ ꓚꓱꓹ ꓟꓲ ꓠꓯ ꓔꓯ ꓢꓲ ꓡꓰ ꓢꓯꓼ ꓕꓵꓼ ꓪꓴꓽ ꓧꓶ ꓟꓬꓽ ꓡꓰ ꓕꓯ ꓢꓯꓼ ꓟ ꓟ ꓞꓷꓹ ꓡ ꓕꓯ ꓠꓴ ꓶꓻ ꓟꓬ ꓔꓯ ꓪꓴ-ꓢ ꓧꓪ ꓡ ꓟ ꓙꓵꓹ ꓛꓲ ꓡ ꓕꓯ ꓮꓸ ꓫꓵ ꓡꓰ ꓠꓬꓲ ꓗꓪ ꓙꓲ ꓖꓴ ꓟꓽ ꓙꓳ ꓡꓰ ꓪ꓿ ꓠꓴ ꓠꓲ ꓙꓽ ꓖꓶ ꓔ ꓟ ꓮꓽ ꓙꓵ ꓥ ꓟꓲ ꓬꓲ ꓖꓳ ꓒꓬꓱꓼ ꓡꓳ꓿ ꓖꓳ ꓡꓱ ꓠꓬꓲ ꓞꓳ ꓐꓳ ꓓꓽ ꓟ ꓕꓱ ꓟ ꓥ ꓟꓲ ꓬꓲꓻ ꓑꓵꓸ ꓞꓶꓻ ꓔꓬ ꓢꓴ ꓕꓲ ꓣꓳ ꓥ ꓐꓷ꓿ ꓖꓳ ꓡꓱ ꓥ ꓟꓲ ꓖꓳ ꓟ ꓑꓶꓸ ꓓꓴ ꓙꓲ ꓖꓴ ꓟꓽ ꓙꓳ ꓐꓰ ꓢꓷ ꓪ ꓓꓻ ꓡꓳ꓿ ꓠꓬꓲꓸ ꓟꓲ ꓣꓳ ꓪꓴ-ꓢ ꓤ ꓠꓱ ꓐꓴ ꓔꓯ ꓮ ꓡꓲ ꓟꓸ ꓔ ꓡ꓿ ꓡꓴꓽ ꓘꓹ ꓕꓳ ꓶ 16 ꓕꓱ 9 ꓝꓲꓸ ꓗꓪ ꓟꓸ ꓔ ꓟ ꓠꓬ ꓟꓽ ꓙꓲ ꓫꓬꓹ ꓟ ꓒꓴ ꓤ ꓫꓵꓻ ꓤ ꓗꓪ ꓐꓰ ꓗꓪ ꓛꓳꓽ ꓑ꓿ ꓳꓸ ꓟ ꓠꓬ ꓞꓳ ꓐꓳ ꓦꓲ ꓗꓪ ꓙꓳ ꓖꓼ ꓩꓴ ꓡ ꓟ ꓟꓸ ꓟꓲ ꓗꓪ ꓙꓳˍ ꓥꓳ ꓡꓰ ꓥ꓿ ꓞꓳ ꓐꓳ ꓦꓲ ꓗꓪ ꓙꓳ ꓓꓳ ꓡ ꓖꓳ ꓦꓲ ꓟ ꓠꓲ ꓘꓳ ꓣꓴ ꓡ ꓝꓲ ꓐꓯ ꓢꓲ ꓠꓲ ꓬꓲ ꓛꓳꓽ ꓬꓲ ꓢꓪꓸ ꓒ ꓬꓰˍ ꓡꓰ ꓥ꓿ ꓕꓲ ꓦꓬꓼ ꓐꓵˍ ꓢꓲ ꓟ ꓔꓯ 50 80 ꓕꓱ ꓡꓰ ꓫꓪꓽ ꓩꓴˍ ꓟ ꓠꓽ ꓩꓴˍ ꓟ ꓕꓱ ꓡꓱ ꓙꓳˍ꓿ ꓳꓸ ꓟ ꓡꓲꓽ ꓐꓰ ꓠꓬꓲꓸ ꓟꓲ ꓪꓴ-ꓢ ꓤ ꓠꓱ ꓐꓴ ꓠꓬꓲ ꓟꓳꓻ ꓓꓴ ꓗꓪ ꓔꓬ ꓟ ꓤ ꓠꓱ ꓐꓴ ꓠꓬ ꓠꓬꓲ ꓗꓪ ꓣꓳ ꓐꓱ ꓶ ꓘꓳ ꓣꓴ ꓠ ꓠꓹ ꓟ ꓗꓪ ꓗꓪ ꓛꓳꓽ ꓟ ꓑ ꓔ ꓦꓬꓼ ꓙꓳ ꓠꓬꓲ ꓙꓳˍ ꓕꓯ ꓐꓯ ꓓꓴ ꓟ ꓣꓳ ꓔꓯ ꓬꓰ-ꓢꓴ ꓡꓰ ꓟꓸ ꓔ ꓐꓷ꓿ ꓟ-ꓕꓲ 6 ꓕꓱ 19 ꓝꓲꓸ ꓗꓪ ꓥ ꓟꓲ ꓟꓲ ꓠꓯ ꓗꓪ ꓠꓬ ꓧꓪꓽ ꓟꓵ ꓐꓵꓽ ꓡꓴꓸ ꓤ ꓡ ꓟ ꓐꓰ ꓙꓵꓽ ꓤ ꓡ ꓟ ꓐꓰ ꓞꓳ ꓘꓴꓽ ꓘꓴꓽ ꓡ ꓟ ꓐꓰ ꓐꓬ ꓡꓰ ꓛꓲꓽ ꓡꓰ ꓟ ꓥꓳ꓿ ꓠꓴ ꓪꓽ ꓠꓬ ꓟꓴꓽ ꓗꓪ ꓕꓯꓽ ꓢꓲ ꓗꓪ ꓒꓵꓽ ꓶ ꓫꓬꓹ ꓔ꓾ ꓟꓴꓽ ꓗꓪ ꓕꓯꓽ ꓢꓲ ꓗꓪ ꓮ ꓕꓽ ꓡꓰ ꓐꓬ ꓡꓰ ꓟꓽ ꓓ ꓐꓰ ꓣꓳ ꓔꓯ ꓕꓱ ꓡꓱ ꓟꓸ ꓖꓶ ꓡ꓿ ꓠꓬꓲꓸ ꓟꓲ ꓣꓳ ꓔꓯ ꓪꓴ-ꓢ ꓡꓰ ꓟꓲ ꓠꓯ ꓗꓪ ꓢꓯꓸ ꓔꓬ ꓝꓲˍ ꓟ ꓠꓬ ꓬꓲꓻ ꓑꓶꓸ ꓞꓶꓻ ꓠꓹ ꓟ ꓟꓽ ꓥ꓿ ꓮ ꓡꓲ ꓥ ꓟꓲ ꓙꓲ ꓖꓴ ꓙꓳˍ ꓟ ꓡꓳꓽ ꓕꓳ ꓡꓳꓽ ꓕꓳ ꓠꓬ ꓣꓳ ꓐꓱ ꓶ ꓙꓲ ꓖꓴ ꓙꓳ ꓢꓴ ꓥ ꓟ ꓡꓰ ꓐꓰ ꓙꓲ ꓖꓴ ꓙꓳˍ ꓟ ꓟꓲꓽ ꓗꓪ ꓕꓲ ꓞꓲꓼ ꓕꓲ ꓑ ꓟ ꓟꓴꓽ ꓗꓪ ꓦꓲ ꓗꓪ ꓐꓱ ꓶ ꓜꓰꓻ ꓠꓹ ꓟ ꓣꓳ ꓢꓯꓼ ꓕꓵꓼ ꓠꓹ ꓟ ꓕꓽ ꓟꓲ ꓡꓰ ꓝꓲ꓿ ꓮ ꓟꓶ ꓡꓳꓽ ꓕꓳ ꓞꓶꓻ ꓔꓬ ꓢꓴ ꓕꓲ ꓜꓴꓻ ꓟ ꓔꓯ ꓔꓯ ꓔꓱꓹ ꓠꓬꓲ ꓕꓯ ꓠꓬꓲꓽ ꓪ ꓔꓲ ꓕꓳ ꓶ 5 ꓕꓱ 17 ꓝꓲꓸ ꓗꓪ ꓡꓳꓽ ꓕꓳ ꓞꓶꓻ ꓔꓬ ꓢꓴ ꓟ ꓠꓽ ꓠꓲ ꓡꓳꓽ ꓕꓶꓻ ꓠꓯ ꓣꓳ ꓐꓱ ꓶ ꓙꓲ ꓖꓴ ꓙꓳ ꓢꓴ ꓟꓯꓻ ꓖꓶ ꓢꓴ ꓶꓻ ꓚꓰꓹ ꓓꓴ ꓥ ꓪ꓿ ꓠꓬꓲꓽ ꓪ ꓔꓲ ꓕꓳ ꓶ 5 ꓕꓱ 17 ꓝꓲꓸ ꓗꓪ ꓐꓯˍ ꓕꓯ ꓠꓬ ꓠꓲ-ꓬ-ꓟꓷ ꓐꓯˍ ꓟ ꓕꓲ ꓟ ꓙꓳ ꓥ꓿ ꓠꓲ-ꓬ-ꓟꓷ ꓠꓬ ꓫꓵꓻ-ꓡꓲ-ꓬ ꓟꓯꓼ ꓢꓲꓽ ꓒ ꓓꓽ ꓟ ꓥ ꓢꓲ ꓔ ꓟ ꓩꓴ ꓓꓰꓽ ꓢꓲ ꓬꓴ-ꓓ ꓬꓲꓽ ꓟ ꓗꓪ ꓫꓵꓽ ꓧꓪꓹ ꓔꓲꓹ ꓢꓲ ꓫꓬꓻ ꓡꓰ ꓕꓯ ꓬꓲ ꓕꓱ ꓡꓱ ꓐꓯ ꓪ꓿ ꓟꓸ ꓒ ꓬꓲ-ꓡꓲ-ꓫꓬꓳ꓾ ꓮ ꓟꓶ ꓥꓪ ꓠꓬ ꓠꓬꓲꓸ ꓟꓲ ꓗꓪ ꓐꓰ ꓗꓳꓸ ꓐꓳ ꓠꓬ ꓥꓪ ꓠꓴꓽ ꓫꓵꓻ-ꓡꓲ-ꓬ ꓢꓲ ꓔꓯ ꓟꓽ ꓣꓱꓽ ꓙꓳ꓿ ꓠꓴ ꓦ ꓡꓱ ꓔꓬ ꓟ ꓬꓲꓽ ꓧꓳꓽ ꓧꓪꓽ ꓔꓯ ꓡꓰ ꓥꓪ ꓠꓴꓽ ꓕꓲ ꓦꓲ ꓕꓲ ꓑꓱꓺ ꓙꓲ ꓥ ꓟꓲ ꓖꓳ ꓗꓪ ꓣꓱꓽ ꓙ ꓓꓴ ꓥ꓿ ꓖꓳ ꓡꓱ ꓠꓬꓲ ꓠꓴ ꓟꓵꓽ ꓗꓪ ꓙꓳˍ ꓟ ꓠꓱꓸ ꓦꓱꓽ ꓟ ꓮꓸ ꓟꓴꓽ ꓗꓪ ꓙꓳ ꓠꓬꓲꓽ ꓚꓰꓹ ꓚꓰꓹ ꓬꓰ ꓝꓲ ꓡꓯ꓿ ꓖꓳ ꓡꓱ ꓚꓰꓹ ꓬꓰ ꓢꓲ ꓥꓪ ꓖꓶ ꓠꓬ ꓠꓴ ꓪꓽ ꓡꓰ ꓬꓰ ꓠꓬ ꓖꓳ ꓡꓱ ꓬꓲꓼ ꓧꓳꓽ ꓧꓪꓽ ꓔꓯ ꓪꓴꓸ ꓓꓵ ꓕꓵꓼ ꓙꓽˍ ꓥꓳ ꓕꓱ ꓡꓱ ꓐꓯ ꓓꓳ ꓡꓳ꓿ ꓫꓵꓻ-ꓡꓲ-ꓬ ꓟꓯꓼ ꓢꓲꓽ ꓒ ꓓꓽ ꓟ ꓠꓲ-ꓬ-ꓟꓷ ꓢꓲ ꓓꓳ ꓡ ꓟ ꓕꓱ ꓟ ꓠꓬ ꓡꓳꓽ ꓕꓳ ꓔꓯ ꓢꓲ ꓔꓬ ꓥ꓿ ꓥꓪ ꓠꓴꓽ ꓫꓵꓻ-ꓡꓲ-ꓬ ꓢꓴ ꓦ ꓡꓱ ꓔꓬ ꓟ ꓠꓲꓽ ꓤ ꓢꓲ ꓤ ꓠꓬ ꓬꓲꓻ ꓑꓵꓸ ꓤ ꓥ ꓐꓷ꓿ ꓬꓲꓻ ꓑꓵꓸ ꓫꓵꓹ ꓙꓲ ꓖꓴ ꓟꓽ ꓙꓳ꓿ ꓣꓳ ꓔꓯ ꓘꓳꓼ ꓡ ꓢꓴ ꓜꓽ ꓡ ꓢꓴ ꓣꓳ ꓫꓵꓽ ꓛꓲ ꓢꓴ ꓣꓳ ꓔꓯ ꓘꓹ ꓟ ꓡꓰ ꓡꓰ ꓠ ꓡ ꓝꓲ ꓢꓴ ꓕꓲ ꓫꓵꓽ ꓮ ꓟꓶ ꓥꓪ ꓠꓬ ꓢꓯꓼ ꓟꓬ ꓢꓲ ꓒꓽ ꓪꓽ ꓠꓬꓲ ꓢꓴ ꓟꓴꓽ ꓗꓪ ꓟꓲ ꓠꓯ ꓚꓰꓼ ꓢꓴ ꓬꓲꓼ ꓧꓳꓽ ꓧꓪꓽ ꓔꓯ ꓢꓷꓸ ꓡꓰꓳ ꓐꓯ ꓢꓲ ꓠꓲ ꓠꓲ-ꓬ-ꓟꓷ ꓠꓬ ꓪꓴ-ꓢ ꓔꓯ ꓢꓲ ꓟꓶ ꓡꓰꓳ꓿ ꓖꓳ ꓟ ꓠꓬ ꓡꓳꓽ ꓕꓳ ꓢꓲ ꓟꓶ ꓡꓰˍ ꓟ ꓡꓰ ꓐꓰ ꓗꓹ ꓡꓳ꓿ ꓬꓳ-ꓕꓱ ꓕꓳ ꓶ 1 ꓕꓱ 16 ꓝꓲꓸ 17 ꓝꓲꓸ ꓗꓪ ꓡꓳꓸ ꓠꓬꓲ ꓕꓯ ꓠꓽ-ꓳ-ꓟꓲ ꓛꓲ ꓟ ꓬꓳ-ꓕꓱ ꓕꓲ ꓟ ꓙꓳ ꓐꓷ꓿ ꓬꓳ-ꓕꓱ ꓠꓲ ꓐꓯ ꓓꓳ ꓡ ꓟ ꓠꓬ ꓡꓰ ꓐꓯ ꓡ꓿ ꓠꓬꓲꓸ ꓟꓲ ꓗꓪ ꓐꓰ ꓗꓳꓸ ꓐꓴ ꓠꓬ ꓠꓴ ꓫꓵꓽ ꓠꓴ ꓪꓴꓽ ꓠꓬ ꓥꓪ ꓫꓵꓽ ꓥꓪ ꓪꓴꓽ ꓥꓳ꓿ ꓠꓴ ꓪꓴ-ꓢ ꓠꓬ ꓥꓪ ꓪꓴ-ꓢ ꓥꓳ꓿ ꓠꓴ ꓔꓵꓸ ꓖꓴ ꓠꓬ ꓥꓪ ꓔꓵꓸ ꓖꓴ ꓥꓳ꓿ ꓮ ꓡꓲ ꓗꓹ ꓡꓲ ꓗꓹ ꓠꓴ ꓔꓯ ꓕꓲ ꓞꓲꓼ ꓕꓲ ꓑ ꓟꓽ ꓐꓲꓽ ꓟꓽ ꓧꓹ ꓐꓰ ꓣꓳ-ꓕꓱ ꓠꓬ ꓬꓲ ꓝꓸ ꓟ ꓠꓽ-ꓳ-ꓟꓲ ꓔꓯ ꓕꓱ ꓡꓱ ꓐꓯ ꓖꓶˍ ꓐꓷ꓿ ꓬꓳ-ꓕꓱ ꓠꓯꓸꓼ ꓗꓪ ꓢꓲ ꓓꓳ ꓡ ꓟ ꓐꓯ ꓘꓶꓽ ꓕꓱ ꓟ ꓠꓬ ꓮꓽ ꓙꓵ ꓕꓯꓽ ꓢꓲ ꓣꓳ ꓚꓲˍ ꓟ ꓙꓲ ꓖꓴ ꓙꓳˍ ꓟ ꓕꓶˍ ꓟ ꓦ ꓡꓱ ꓚꓱꓹ ꓠꓬ ꓬꓲꓻ ꓧꓪ ꓧꓪ ꓪꓴ-ꓢ ꓔꓯ ꓥꓪ ꓝꓸ ꓪꓴꓽ ꓟ ꓠꓽ-ꓳ-ꓟꓲ ꓦ ꓡꓱ ꓔꓬ ꓟ ꓔꓲꓸ ꓥ ꓐꓷ ꓥ ꓐꓰ ꓢꓲ ꓣꓳ ꓟꓶ ꓡꓰ ꓟ ꓑꓶꓸ ꓓꓴ ꓟꓳ-ꓮ-ꓐꓶ ꓠꓲꓽ ꓔꓯ ꓣꓱꓽ ꓙ ꓠꓲꓹ ꓟꓽ ꓫꓵ꓾ ꓟꓳ-ꓮ-ꓐꓶ ꓢꓲ ꓔꓯ ꓢꓯꓼ ꓖꓶ ꓠꓲꓹ ꓟꓽ ꓫꓵ ꓕꓱ ꓡꓱ ꓒꓬꓱꓼ ꓡꓳ꓿ ꓖꓳ ꓡꓱ ꓠꓬꓲ ꓕꓱ ꓟ ꓠꓬ ꓡꓳꓽ ꓕꓳ ꓢꓲ ꓟꓶ ꓡꓰ ꓢꓴ ꓕꓲ ꓜꓴ ꓟ ꓙꓲ ꓖꓴ ꓙꓳˍ ꓟ ꓪꓴ-ꓢ ꓔꓯ ꓢꓲ ꓟꓶ ꓡꓰ ꓢꓴ ꓕꓲ ꓜꓴ ꓟ ꓕꓱ ꓡꓱ ꓗꓹ ꓐꓷ꓿ ꓒꓲ-ꓡꓲ-ꓒꓲ ꓕꓳ ꓶ 3 ꓕꓱ 7 ꓝꓲꓸ 8 ꓝꓲꓸ ꓠꓯꓸꓼ ꓗꓪ ꓡꓳꓸ ꓠꓬ ꓕꓯ ꓒꓳ-ꓡꓳ ꓠꓬ ꓡꓰ ꓐꓯˍ ꓧꓶꓸ ꓕꓯ ꓥꓪ ꓐꓱ ꓶ ꓙꓲ ꓖꓴ ꓙꓳˍ ꓟ ꓚꓬꓹ ꓔ ꓟ ꓠꓬ ꓠꓬꓲꓸ ꓟꓲ ꓗꓪ ꓐꓰ ꓖꓳ ꓑꓳꓸ ꓠꓬ ꓬꓰ-ꓢꓴ ꓐꓱ ꓶ ꓒꓲꓼ ꓬꓰ ꓓꓴ ꓚꓬꓹ ꓗꓷꓳ ꓙꓳ꓿ ꓮꓽ ꓠꓽ ꓝꓲ ꓓꓴ ꓒꓳ-ꓡꓳ ꓕꓱ ꓕꓲ ꓣꓳ ꓟ ꓔꓯ ꓢꓪꓸ ꓠꓬꓲ ꓕꓯ ꓬꓲ ꓠꓬ ꓮꓽ ꓘꓶꓸ ꓙꓲ ꓖꓴ ꓙꓳˍ ꓡꓳ ꓐꓯ ꓢꓲ ꓠꓲ ꓙꓱ-ꓣꓴ-ꓢ-ꓡꓱ ꓗꓪ ꓗꓸ ꓧꓪ ꓖꓳ ꓡꓱ ꓢ-ꓟ-ꓡꓲ ꓟꓵꓽ ꓗꓪ ꓗꓸ ꓧꓪ ꓖꓳ ꓡꓱ ꓜꓽ ꓟꓶ ꓠꓬꓲꓽ ꓔ ꓢꓲ ꓠꓲ ꓠꓬ ꓫꓵꓻ-ꓡꓲ-ꓬ ꓟꓵꓽ ꓗꓪ ꓔ-ꓟ-ꓢꓷ ꓗꓪ ꓕꓲ ꓧꓪꓹ ꓗꓸ ꓧꓪ ꓗꓽ ꓖꓰ ꓢꓲ ꓙꓲ ꓠꓽ ꓙꓲ ꓙꓲ ꓡꓳꓽ ꓕꓳ ꓟ ꓣꓴ ꓔꓬ ꓥꓳ ꓐꓯ ꓠꓴ ꓟ ꓢꓪꓸ ꓔꓬ ꓥꓳ꓿ ꓙꓲ ꓖꓴ ꓙꓳˍ ꓟ ꓟꓲꓽ ꓔꓯ ꓢꓯꓼ ꓕꓵꓼ ꓔꓬ ꓥꓳ ꓐꓰ ꓓꓵꓽ ꓙˍ ꓡꓳ꓿ ꓖꓳ ꓡꓱ ꓥ ꓟꓲ ꓪꓴ ꓬꓰ-ꓢꓴ ꓠꓲ ꓐꓯ ꓖꓶ ꓕꓯ ꓢꓳ-ꓡꓳ ꓠꓴ ꓮꓸ ꓫꓵ ꓪꓴꓸ ꓠꓬꓲ ꓥꓪ ꓔꓯ ꓗꓸ ꓧꓪ ꓡ ꓠꓴ ꓠꓽ ꓬꓲ ꓕꓲ ꓕꓲ ꓐꓯ ꓡ ꓕꓯ ꓳꓸ ꓕꓲ ꓠꓬꓲ ꓗꓪ ꓐꓰ ꓬꓰ-ꓢꓴ ꓔꓯ ꓢꓷꓸ ꓡꓰ ꓕꓯ ꓧꓶꓸ ꓕꓯ ꓥꓪ ꓬꓰ ꓔꓬ ꓟ ꓟꓶ ꓟꓶ ꓪꓴꓻ ꓕꓲ ꓟ ꓟ ꓔꓯ ꓣꓴ ꓔꓬ ꓡꓳ ꓓꓵꓽ ꓙˍ ꓟ ꓠꓽ ꓠꓲ ꓬꓲꓻ ꓑꓵꓸ ꓔꓯ ꓣꓴ ꓔꓬ ꓐꓷ ꓡꓯ ꓕꓱ ꓟ ꓬꓲ ꓖ ꓡꓰ ꓟꓽ ꓥ꓿ ꓮ ꓟꓶ ꓥꓪ ꓬꓰ-ꓢꓴ ꓔꓯ ꓟꓳꓻ ꓡꓰ ꓠꓬꓲ ꓙꓲ ꓖꓴ ꓙꓳˍ ꓟ ꓢꓯꓼ ꓟꓬ ꓢꓲ ꓒꓽ ꓔꓯ ꓟꓳꓻ ꓡꓰ ꓠꓬꓲ ꓮ ꓟꓶ ꓠꓬ ꓥꓪ ꓠꓬ ꓫꓵꓻ ꓡꓰ ꓢꓯꓸ ꓡꓰ ꓬꓰ-ꓢꓴ ꓐꓱ ꓶ ꓢꓯꓸ ꓔꓬ ꓥꓳ ꓐꓯ ꓢꓲ ꓠꓲ ꓧꓶꓸ ꓕꓯ ꓥꓪ ꓦꓲ ꓘꓴꓽ ꓗꓪ ꓔꓬ ꓢꓲ ꓐꓳ ꓗꓸ ꓔꓯꓹ ꓢꓲ ꓒ-ꓡꓯ-ꓢꓲ ꓬꓲ ꓤ ꓒ-ꓡꓯ-ꓢꓲ ꓮꓸ ꓓꓲꓽ ꓓ ꓢꓴ ꓟ ꓢꓳ-ꓡꓳ ꓥ ꓪ꓿ ꓒꓳ-ꓡꓳ ꓥ ꓟꓲ ꓐꓯ ꓥꓳ꓾ ꓢꓳ-ꓡꓳ ꓥ ꓟꓲ ꓐꓯ ꓥꓳ꓿ ꓖꓳ ꓟ ꓠꓬ ꓦꓴ ꓠꓬꓹ ꓤ ꓕꓲ ꓗ ꓡꓯꓼ ꓶꓸ ꓝꓲ ꓓꓴ ꓥꓪꓽ ꓣꓳ ꓛꓲ ꓡꓯꓽ ꓘꓳ ꓝꓲ ꓓꓴ ꓥꓪꓽ ꓣꓳ ꓛꓲ ꓔꓬ ꓡꓳ꓿ ꓖꓳ ꓟ ꓣꓳ ꓖꓳ ꓟ ꓣꓳ ꓖꓳ ꓡꓱ ꓕꓲ ꓕꓲ ꓕꓳ ꓪꓽ ꓖꓶ ꓠꓬꓹ ꓖꓼ ꓔ ꓪꓳ ꓫꓵꓽ ꓞꓳ ꓤ ꓥ꓿ ꓒ-ꓡꓲ-ꓢꓲ ꓦꓬꓼ ꓠꓬꓲ ꓠꓯꓸꓼ ꓗꓪ ꓥ ꓣꓳ ꓟ ꓟꓲꓽ ꓙꓬ ꓡꓰ ꓮꓸ ꓓꓲꓽ ꓙꓲꓽ ꓪꓽ ꓙꓳ ꓫꓵꓽ ꓥ꓿ ꓬꓲ ꓠꓬ ꓦꓵꓻ ꓕꓯ ꓡꓰ ꓐꓯ ꓘꓶꓽ ꓗꓪ ꓖꓶ ꓣꓳ ꓟ ꓢ ꓛꓸ ꓙꓳ ꓢꓴ ꓒꓬꓱꓼ ꓡꓳ꓿ ꓖꓳ ꓡꓱ ꓗꓹ ꓥ ꓟꓲ ꓕꓱ ꓟꓬ ꓫꓵꓽ ꓟ ꓮꓽ ꓙꓵ ꓟ ꓠꓬ ꓧꓪꓽ ꓗꓳ ꓓꓱꓽ ꓗꓪ ꓙꓲ ꓖꓴ ꓙꓳˍ ꓡꓳ ꓢꓪꓸ ꓓ ꓟ ꓠꓬ ꓬꓰ-ꓢꓴ ꓔꓯ ꓢꓷꓸ ꓡꓰ ꓕꓯ ꓬꓰ-ꓢꓴ ꓟ ꓠꓬ ꓡꓳꓽ ꓕꓳ ꓓꓽ ꓟ ꓥ ꓐꓴ ꓠꓲ ꓬꓰ-ꓢꓴ ꓔꓯ ꓠꓬ ꓟꓽ ꓛꓵꓽ ꓩꓴ ꓪ꓿ ꓮ ꓟꓶ ꓧꓪꓽ ꓗꓳ ꓓꓱꓽ ꓗꓪ ꓟ ꓠꓽ ꓠꓲ ꓬꓲ ꓜꓽ ꓜꓽ ꓔꓲꓸ ꓥ ꓢꓲꓽ ꓐꓷ ꓐꓰ ꓒꓳ-ꓡꓳ ꓡꓰ ꓕꓱ ꓡꓱ ꓐꓯ ꓔꓳ ꓡ꓿ ꓬꓲꓼ ꓤ ꓠꓬꓲ ꓤ ꓐꓴ ꓠꓬꓲꓸ ꓟꓲ ꓮ ꓟꓶ ꓣꓳ ꓘꓴ ꓜꓲ ꓞꓳ ꓠꓯꓸꓼ ꓗꓪ ꓥ ꓟꓲ ꓮ ꓟꓶ ꓣꓳ ꓦ ꓡꓱ ꓢꓴ ꓐꓴ ꓪꓴ-ꓢ ꓤ ꓠꓱ ꓐꓴ ꓠꓯꓸꓼ ꓗꓪ ꓥ ꓟꓲ ꓖꓳ ꓡꓱ ꓥꓳ꓿ ꓣꓳ ꓔꓯˍ ꓟꓲ ꓬꓲꓻ ꓑꓵꓸ ꓠꓬ ꓮꓸ ꓫꓵ ꓥ ꓡ ꓐꓯ ꓕꓯ ꓖ-ꓡ-ꓕꓲ-ꓬ ꓕꓳ ꓶ 2 ꓕꓱ 20 ꓝꓲꓸ ꓗꓪ ꓥꓪ ꓐꓯˍ ꓟ ꓠꓬ ꓬꓲꓻ ꓑꓵꓸ ꓥ ꓫꓵ꓿ ꓬꓲꓻ ꓑꓵꓸ ꓥꓪ ꓟ ꓐꓬ ꓡꓰ ꓚꓱꓹ꓾ ꓥꓪ ꓐꓯˍ ꓟ ꓐꓬ ꓡꓰ ꓚꓱꓹ ꓥ ꓪ ꓑꓶꓸ ꓓꓴ ꓮꓽ ꓠꓱ ꓕꓽ ꓟꓳ-ꓫꓲ ꓠꓬ ꓕꓲ ꓜꓶꓻ ꓡꓱꓸꓼ ꓗꓪ ꓪꓴ-ꓢ ꓚꓱꓹ ꓗꓪ ꓢꓯꓼ ꓕꓵꓼ ꓢꓲ ꓠꓲ ꓙꓵꓽ ꓗ ꓞꓲ ꓚꓪꓽ ꓙꓵꓽ ꓐꓳ ꓠꓬꓲ ꓮꓽ ꓘꓶꓸ ꓢꓯꓼ ꓕꓵꓼ ꓗꓷꓳ꓿ ꓖꓳ ꓡꓱ ꓥ ꓟꓲ ꓬꓲꓻ ꓙꓬ ꓟꓽ ꓙꓳˍ ꓟ ꓟꓵꓽ ꓗꓪ ꓛꓲ ꓡꓰ ꓕꓯ ꓮ ꓑꓸ ꓔꓯ ꓕꓵꓼ ꓪ ꓖꓶ ꓐꓯˍ ꓟ ꓦꓬꓼ ꓠꓬꓲ ꓠꓯꓸꓼ ꓗꓪ ꓥꓪ ꓠꓴꓽ ꓠꓲ ꓬꓲꓻ ꓙꓬ ꓖꓶ ꓓꓳ ꓡꓯ ꓐꓯ ꓥ ꓐꓯ ꓩꓴ ꓡ ꓕꓽ ꓥꓪ ꓕꓲ ꓘꓶꓽ ꓟ ꓐ ꓡ ꓟ ꓑꓶꓸ ꓓꓴ ꓠꓴ ꓠꓬ ꓙ ꓟꓳ ꓔ ꓟ ꓟꓵꓽ ꓗꓪ ꓛꓲ ꓟꓽ ꓓ꓿ ꓮ ꓡꓲꓳ ꓐꓯ ꓠꓬ ꓠꓴ ꓔꓯ ꓠꓬ ꓠꓲ ꓐꓳ ꓪꓽ ꓚꓲ ꓗꓪ ꓕꓲ ꓛꓲ ꓚ ꓥꓪ ꓟꓬ ꓢꓶꓽ ꓡꓰ ꓟꓳ ꓚ ꓥꓳ ꓐꓲ ꓕꓱ ꓡꓱ ꓐꓯ ꓓꓳ ꓡꓳ꓿ ꓪꓴꓸ ꓡꓰ ꓗꓹ ꓟ ꓑꓶꓸ ꓓꓴ ꓠꓬꓲꓸ ꓟꓲ ꓬꓲꓼ ꓝꓲ ꓓꓴ ꓒꓳ-ꓡꓳ ꓡꓰ ꓖ-ꓡ-ꓕꓲ-ꓬ ꓕꓳ 2 ꓕꓱ 20 ꓝꓲ ꓗꓪ ꓐꓯˍ ꓟ ꓥꓪ ꓐꓯˍ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓾ ꓬꓰ-ꓢꓴ ꓥꓪ ꓠꓯꓸꓼ ꓗꓪ ꓢꓯꓸ ꓔꓬ ꓟ ꓥ ꓡꓳ ꓐꓰ ꓐꓯ ꓓꓳ ꓡ ꓡꓳ꓿ ꓠꓬꓲꓸ ꓟꓲ ꓬꓰ-ꓢꓴ ꓠꓬ ꓟꓯꓻ ꓙ ꓢꓴ ꓡꓳꓽ ꓕꓳ ꓓꓽ ꓟ ꓕꓲ ꓟ ꓥ ꓪ꓿ ꓠꓴ ꓶꓻ ꓮꓽ ꓙꓵ ꓶꓻ ꓡꓲꓽ ꓮꓽ ꓙꓵ ꓟꓯꓻ ꓙ ꓢꓴ ꓢꓯꓼ ꓕꓵꓼ ꓪꓴꓽ ꓘꓶ ꓢꓲ ꓶꓻ ꓡꓲꓽ ꓓꓽ ꓟ ꓟꓯꓻ ꓢꓴ ꓮꓽ ꓙꓵ ꓥꓪ ꓔꓯ ꓡꓯ ꓥꓪ ꓡꓽ ꓡꓲ ꓟꓯꓻ ꓢ ꓡꓳ꓾ ꓥꓪ ꓶꓻˍ ꓟꓲ ꓡꓳꓻˍ ꓡꓳ ꓐꓰ ꓬꓰ-ꓢꓴ ꓕꓱ ꓡꓱ ꓐꓯꓳ꓿ ꓳ ꓟ ꓠꓬ ꓬꓰ-ꓢꓴ ꓠꓴ ꓠꓯꓸꓼ ꓗꓪ ꓔꓬ ꓡ ꓠꓬ ꓠꓴ ꓮꓽ ꓙꓵ ꓢꓯꓼ ꓟꓬ ꓧꓪꓽ ꓗꓳ ꓓꓵꓽ ꓚꓱꓹ ꓮꓽ ꓙꓵ ꓥ ꓟꓲ ꓬꓲ ꓠꓲ ꓟꓯꓻ ꓙ ꓡ ꓥꓳ꓿ ꓖꓳ ꓡꓱ ꓥ ꓟꓲ ꓥꓪ ꓐꓯˍ ꓟ ꓙꓳˍ ꓕ ꓑꓳꓸ ꓠꓬ ꓳ ꓟ ꓠꓬ ꓬꓲꓻ ꓒꓵꓸ ꓤ ꓮꓸ ꓫꓵ ꓡꓰ ꓙꓲ ꓖꓴ ꓟꓽ ꓙꓳˍ ꓟ ꓣꓳ ꓔꓯ ꓐꓬ ꓡꓰ ꓝꓲˍ ꓟ ꓥ ꓡꓳ ꓐꓰ ꓕꓽ ꓟꓲ ꓡꓰ ꓝꓲ꓿ ꓖꓳ ꓡꓱ ꓠꓬꓲ ꓟꓸ ꓟꓲ ꓚ ꓒ 12 ꓕꓱ 13 ꓝꓲꓸ ꓗꓪ ꓡꓳꓸ ꓠꓬꓹ ꓔꓯ ꓢꓳ-ꓡꓳ-ꓟꓳ ꓐꓯˍ ꓟ ꓕꓱ ꓟ ꓠꓽ ꓠꓲ ꓟꓲ ꓠꓯ ꓦꓬꓼ ꓡꓯꓼ ꓟꓲ ꓠꓲ ꓧꓶꓹ ꓒꓴ ꓧꓶ ꓟ ꓮꓽ ꓙꓵ ꓟꓲ ꓖꓴ ꓡꓰ ꓢꓴ ꓕꓲ ꓟꓹ ꓟ ꓥꓳ꓿ ꓬꓲ ꓪꓽ ꓠꓬꓲꓽ ꓫꓵꓽ ꓫꓵꓽ ꓫꓬꓼ ꓙꓵꓽ ꓡꓰ ꓢꓷꓸ ꓜꓴ ꓟ ꓢꓳ-ꓡꓳ-ꓟꓳ ꓠꓬ ꓖꓳ ꓕꓲ ꓦꓬꓼ ꓠꓬꓲ ꓗꓪ ꓖꓳ ꓡꓱ ꓔꓳꓸ ꓫꓵꓽ ꓥꓳ꓿ ꓖꓳ ꓡꓱ ꓗꓹ ꓟ ꓦꓬꓼ ꓠꓬꓲ ꓠꓯꓸꓼ ꓗꓪ ꓢꓳ-ꓡꓳ-ꓟꓳ ꓠꓲ ꓐꓯ ꓓꓳ ꓡ ꓕꓯ ꓮ ꓟꓶ ꓞꓳ ꓤ ꓪꓽ ꓤ ꓜꓶꓻ ꓦꓬꓼ ꓠꓬꓲ ꓠꓯꓸꓼ ꓗꓪ ꓮꓸ ꓓꓲ ꓣꓳ ꓚꓲˍ ꓟ ꓠꓬ ꓪꓴ-ꓢ ꓔꓯ ꓙꓳ ꓒꓵꓽ ꓬꓲ ꓕꓴ ꓪꓽ ꓔꓯ ꓒꓵꓽ ꓛꓳ ꓕꓲ ꓟ ꓓꓰꓽ ꓥꓳ꓿ ꓠꓲꓹ ꓐꓯ ꓠꓲꓹ ꓫꓵ ꓟ ꓠꓬ ꓟꓲꓽ ꓦꓲ ꓔꓯ ꓖꓼ ꓔꓬ ꓟ ꓬꓲ ꓖꓪꓽ ꓡꓰ ꓥꓳ ꓐꓰ ꓐꓯ ꓓꓳ ꓡ ꓐꓷ꓿ ꓖꓳ ꓡꓱ ꓥ ꓟ ꓑꓶꓸ ꓓꓴ ꓪꓴ-ꓢ ꓤ ꓠꓱ ꓐꓴ ꓠꓬ ꓪꓴ-ꓢ ꓔꓯ ꓙꓳ ꓒꓵꓽ ꓬꓲ ꓕꓴ ꓪꓽ ꓐꓯˍ ꓟ ꓠꓬ ꓬꓲ ꓢꓲꓽ ꓫꓬ ꓕꓳ ꓶ ꓗꓪ ꓙꓳˍ ꓟ ꓐꓯ ꓘꓶꓽ ꓔꓯ ꓣꓳ ꓖꓼ ꓢꓳ ꓬꓰ-ꓢꓴ ꓛꓲ ꓓꓴ ꓚ ꓢꓳ ꓕꓱ ꓟ ꓠꓽ ꓠꓲ ꓣꓳ ꓐꓱ ꓶ ꓜꓶꓻ ꓦꓬꓼ ꓠꓬꓲ ꓠꓯꓸꓼ ꓗꓪ ꓮꓸ ꓓꓲꓽ ꓠꓲꓹ ꓗꓪ ꓫꓵꓻ ꓓꓴ ꓥ꓿ ꓖꓳ ꓡꓱ ꓠꓬꓲ ꓡꓳ ꓬꓲꓻ ꓑꓵꓸ ꓞꓶꓻˍ ꓟ ꓕꓱ ꓟ ꓠꓽ ꓠꓲ ꓧꓪꓽ ꓘꓴ ꓓꓵꓽ ꓟꓲꓽ ꓗꓪ ꓓꓽ ꓪꓴꓸ ꓚꓬꓹ ꓙꓰˍ ꓟ ꓕꓱ ꓟ ꓔꓯ ꓐꓯ ꓔꓬ ꓫꓵꓽ ꓥꓳ꓿ ꓧꓪꓽ ꓘꓴ ꓓꓵꓽ ꓗꓪ ꓓꓽ ꓪꓴꓸ ꓚꓬꓹ ꓡ꓾ ꓪꓴ-ꓢ ꓕꓲ ꓛꓱꓽ ꓟ ꓗꓪ ꓓꓽ ꓪꓴꓸ ꓚꓬꓹ ꓡ ꓕꓱ ꓟ ꓣꓳ ꓚꓲ ꓥ꓿ ꓪꓴ-ꓢ ꓕꓲ ꓛꓱꓽ ꓟ ꓗꓪ ꓓꓽ ꓪꓴꓸ ꓚꓬꓹ ꓥꓳ ꓐꓯ ꓠꓬ ꓡꓳꓽ ꓕꓳ ꓞꓶꓻ ꓔꓬ ꓢꓴ꓾ ꓧꓪꓽ ꓘꓴ ꓓꓵꓽ ꓕꓲ ꓛꓱꓽ ꓗꓪ ꓓꓽ ꓪꓴꓸ ꓚꓬꓹ ꓥꓳ ꓐꓯ ꓠꓬ ꓬꓲꓻ ꓑꓵꓸ ꓞꓶꓻ ꓔꓬ ꓢꓴ ꓥ꓿ ꓣꓳ ꓜꓶꓻ ꓣꓳ ꓦꓬꓼ ꓠꓬꓲ ꓠꓯꓸꓼ ꓗꓪ ꓟꓴ ꓖꓪ ꓕꓳ ꓶ 90 ꓕꓱ 10 ꓝꓲꓸ ꓗꓪ ꓥꓪ ꓠꓴꓽ ꓜꓶꓻ ꓠꓬ 70 ꓘꓳꓼ ꓢꓯꓼ ꓙꓳˍ ꓟ ꓑꓶꓸ ꓓꓴ 80 ꓘꓳꓼ ꓖꓳ ꓡꓯꓼ ꓓꓰꓽ ꓥꓳ ꓙꓳ꓿ ꓕꓱ ꓡꓱ ꓜꓶꓻ ꓟ ꓕꓱ ꓡꓱ ꓔ ꓟ ꓑꓶꓸ ꓓꓴ ꓬꓲꓻ ꓑꓵꓸ ꓞꓶꓻ ꓢꓴ ꓥ ꓟꓲ ꓡꓳꓽ ꓕꓳ ꓞꓶꓻ ꓢꓴ ꓥ ꓟꓲ ꓕꓱ ꓟ ꓠꓬꓲꓽ ꓗꓳ ꓚꓬꓸ ꓗꓪ 80 ꓘꓳ ꓟꓽ ꓑꓬꓸ ꓕꓯ ꓮꓽ ꓙꓵ ꓡꓱꓸ ꓠꓬ ꓢꓯꓼ ꓕꓵꓼ ꓠ ꓔ ꓥ꓿ ꓙꓲ ꓖꓴ ꓟꓽ ꓙꓳˍ ꓟ ꓬꓲꓻ ꓑꓵꓸ ꓕꓲ ꓞꓶꓻ ꓔꓬ ꓥꓳ ꓐꓯ ꓠꓯ ꓠꓲ ꓛꓬꓼ ꓟꓵꓽ ꓗꓪ ꓗꓪ ꓖꓳ ꓗꓪ ꓛꓲ ꓡ ꓓꓴ ꓥ ꓪ꓿ ꓖꓳ ꓡꓱ ꓥ ꓟꓲ ꓙꓲ ꓖꓴ ꓙꓳˍ ꓟ ꓢꓲ ꓒꓽ ꓬꓰ-ꓢꓴ ꓠꓬ ꓥꓪ ꓪꓴꓸ ꓓꓵ꓾ ꓢꓲ ꓒꓽ ꓬꓰ-ꓢꓴ ꓠꓬ ꓥꓪ ꓢꓲ ꓒꓽ꓾ ꓢꓲ ꓒꓽ ꓬꓰ-ꓢꓴ ꓠꓬ ꓥꓪ ꓠꓲꓹ ꓟ ꓠꓯꓸꓼ ꓗꓪ ꓙꓵꓽ ꓢꓴ ꓠꓬ ꓢꓲ ꓒꓽ ꓬꓰ-ꓢꓴ ꓙꓵꓽ ꓡꓯ꓿ ꓮ ꓟꓶ ꓥꓪ ꓐꓯˍ ꓟ ꓟꓽ ꓙꓳ ꓡꓰꓳ꓿ ꓙꓲ-ꓢꓴ ꓥꓪ ꓠꓯꓸꓼ ꓗꓪ ꓔꓬ ꓡꓳ ꓐꓰ ꓕꓱ ꓡꓱ ꓞꓶꓻ ꓔꓬ ꓢꓴ ꓠꓬ ꓪꓴ-ꓢ ꓬꓲ ꓗꓴꓷꓼ ꓗꓪ ꓕꓲ ꓞꓲꓼ ꓕꓲ ꓑ ꓮ ꓕꓯ ꓥ ꓟꓲ ꓔꓬ ꓙꓰˍ ꓟ ꓗꓴꓷꓼ ꓗꓪ ꓗꓹ ꓛꓲ ꓙꓳ ꓢ ꓗꓴꓷꓼ ꓗꓪ ꓓꓵꓽ ꓙꓰ ꓓꓴ ꓥ ꓪ꓿ ꓖꓳ ꓡꓱ ꓠꓬꓲ ꓠꓬꓲꓸ ꓟꓲ ꓣꓳ ꓟꓲ ꓠꓯ ꓗꓪ ꓢꓯꓸ ꓔꓯ ꓕꓯ ꓥ ꓟꓲ ꓬꓲ ꓜꓶꓸ ꓐꓰ ꓚꓬꓹ ꓠꓬꓲ ꓢꓲ ꓠꓬꓲ ꓪꓴꓸ ꓡꓰ ꓥꓳ ꓐꓯ ꓠꓬ ꓬꓲꓻ ꓑꓵꓸ ꓕꓽ ꓞꓷꓹ ꓐꓯ ꓥꓳ ꓐꓯ ꓠꓬ ꓥꓪ ꓥ ꓠꓴꓽ ꓪꓽ ꓖꓶ ꓟꓽ ꓪꓽ ꓟꓴ ꓪ꓿ ꓮ ꓟꓶ ꓠꓴ ꓒꓴ ꓪ ꓠꓴ ꓖꓶ ꓡꓯ ꓐꓯ ꓡ ꓥꓳ ꓐꓯ ꓠꓬ ꓥꓪ ꓠꓴꓽ ꓖꓶ ꓮꓸ ꓫꓵ ꓟꓽ ꓖꓶ꓿ ꓖꓳ ꓡꓱ ꓥ ꓟꓲ ꓒꓴ ꓪꓽ ꓟꓴ ꓠ ꓔ ꓥꓳ꓾ ꓒꓴ ꓧꓪ ꓠ ꓔ ꓥꓳ ꓟꓽ ꓥ꓿ ꓪꓴꓸ ꓡꓰ ꓥ ꓟꓲ ꓢꓪꓸ ꓠꓬꓲ ꓢꓲ ꓠꓲ ꓒꓴ ꓧꓪ ꓥ ꓟꓲ ꓪꓴꓸ ꓠꓶꓸ ꓗꓪ ꓠ ꓐꓽ ꓕꓲ ꓠꓬ ꓥꓪ ꓐꓱ ꓶ ꓫꓵꓻ ꓙ ꓢꓴ ꓥꓪ ꓔꓯ ꓠꓲꓹ ꓠꓵ ꓢꓴ ꓕꓱ ꓟ ꓔꓲ ꓥ ꓪ꓿ ꓟꓳꓼ ꓡꓳ ꓢ ꓗꓪ ꓬꓲꓼ ꓧꓪꓽ ꓧꓪꓽ ꓙꓵꓽ ꓗ ꓔꓯ ꓓꓵꓽ ꓙ ꓖꓪꓽ ꓠꓬꓲ ꓠ ꓔ ꓟꓲꓽ ꓬꓰ ꓖꓶ ꓠꓲ ꓠꓲꓹ ꓟ ꓟ ꓠꓽ ꓠꓬꓲ ꓓꓵꓽ ꓙ ꓦ ꓟ ꓠ ꓠ ꓪꓽ ꓘꓴ ꓕꓲ ꓕꓲ-ꓢ-ꓡꓳ-ꓠꓲ-ꓬ ꓕꓳ 5 ꓕꓱ 17 ꓝꓲꓸ ꓗꓪ ꓐꓯˍ ꓟ ꓠꓬ ꓪꓴꓸ ꓟꓽ ꓑꓶꓸ ꓓꓴ ꓐꓯ ꓥꓳ꓿ ꓪꓴ-ꓢ ꓔꓯ ꓮ ꓕꓯꓽ ꓟꓲ ꓕꓱꓼ ꓔ ꓮꓸ ꓫꓵ ꓗꓪ ꓙꓰˍ ꓥ ꓟꓲ ꓪꓴ-ꓢ ꓠꓲꓹ ꓢꓲꓽ ꓡꓰ ꓠ꓾ ꓪꓴ-ꓢ ꓠꓲꓹ ꓦꓶ ꓡꓰ ꓠ ꓮꓽ ꓪꓴꓽ ꓕꓽ ꓬꓲ ꓪꓴꓸ ꓡꓰ ꓥꓳ ꓐꓯ ꓠꓬ ꓡꓳꓽ ꓕꓳ ꓞꓶꓻ ꓔꓬ ꓢꓴ ꓥ ꓪ꓿ ꓠꓬꓲ ꓠꓬꓲꓸ ꓟꓲ ꓕꓱ ꓕꓲ ꓙꓵꓹ ꓗꓪ ꓪꓴ-ꓢ ꓟꓸ ꓟꓲ ꓗꓪ ꓐꓰ ꓬꓲꓻ ꓑꓵꓸˍ ꓐꓰ ꓡꓳꓽ ꓕꓳ ꓟꓸ ꓟꓲ ꓕꓱ ꓡꓱ ꓢꓳ ꓠꓬꓲ ꓕꓯ ꓐ-ꓣ-ꓐ ꓠꓬ ꓬꓲꓻ ꓑꓵꓸ ꓥ ꓢꓲ ꓠꓲ ꓬꓲ-ꓢꓷ-ꓡꓰ ꓐꓴ ꓠꓬ ꓞꓳ ꓪꓴꓽ ꓞꓳ ꓔꓲ ꓐꓴ ꓠꓬ ꓖꓳ ꓡꓱ ꓞꓶꓻ ꓗꓷ ꓟ ꓑꓶꓸ ꓓꓴ ꓬꓲ ꓪꓽ ꓜꓶꓻ ꓦꓬꓼ ꓠꓬꓲ ꓠꓯꓸꓼ ꓗꓪ ꓮ ꓓ 70 ꓘꓳꓼ ꓗꓪ ꓐꓰ ꓬꓲ ꓗꓴꓷꓼ ꓒꓬꓹ ꓪ ꓟ ꓠꓬ 1918 ꓘꓳꓼ ꓗꓪ ꓛꓲ ꓬꓲ ꓖꓳꓽ ꓛꓵꓽ ꓗꓷ ꓡꓰ ꓓꓴ ꓟ ꓥꓳ꓿ ꓥꓪ ꓡꓰ ꓥ ꓟ ꓮꓽ ꓕꓽ ꓟꓲ ꓡꓰ ꓝꓲ ꓪꓰ ꓠꓬꓲ ꓬꓲꓻ ꓑꓵꓸ ꓞꓶꓻ ꓢꓴ ꓠꓯꓹ ꓣꓳ ꓕꓽ ꓬꓲ ꓗ ꓡꓯ ꓠꓬꓲ ꓟꓬꓹ ꓫꓵꓽ ꓬꓰ ꓖꓶ ꓠꓲ ꓣꓳ ꓐꓱ ꓶ ꓙꓲ ꓖꓴ ꓙꓳ ꓫꓵꓽ ꓬꓲ ꓙꓲ ꓖꓴ ꓙꓳ ꓫꓵꓽ ꓟꓲꓽ ꓗꓪ ꓢꓲ ꓠꓲ ꓢꓯꓼ ꓕꓵꓼ ꓓꓴ ꓬꓰ ꓡꓯ ꓢꓯꓸ ꓔꓬ ꓟ ꓜꓶꓻ ꓓꓳꓸ ꓓꓳꓸ ꓤ ꓟ ꓗꓪ ꓠꓽ ꓠꓲ ꓙꓲ ꓖꓴ ꓟꓽ ꓙꓳ ꓟ ꓔꓯ ꓦꓬꓼ ꓠꓬ ꓮꓽ ꓘꓶꓹ ꓕꓽ ꓖꓳ ꓐꓰ ꓢꓯꓼ ꓖꓶ ꓠꓲꓹ ꓫꓵˍ ꓟ ꓕꓲ ꓗꓪ ꓛꓲ ꓥ ꓪ꓿